ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓧꓶꓽ ꓶꓻ ꓡꓰ ꓟꓬꓱꓽ ꓬꓰ ꓢꓴ ꓐꓴ ꓡꓰ ꓡ ꓛꓲ ꓒꓴꓽ ꓮꓽ ꓘꓶꓸ ꓖꓴꓽ ꓔꓬ ꓟ ꓑꓶꓸ ꓓꓴ ꓑꓴ ꓔ ꓪꓴꓸ ꓡꓳ ꓒꓱ ꓗꓪ ꓔꓬ ꓟ ꓑ ꓫꓬꓼ ꓐꓴ ꓡ ꓛꓲ ꓮꓽ ꓘꓶꓸ ꓧꓪ ꓔꓬ ꓟ ꓓꓳ꓿ ꓓꓳꓽ ꓫꓵꓽ ꓠꓬꓲꓽ ꓠꓬ ꓡꓰ ꓖꓳ ꓡꓳ ꓒꓱ ꓗꓪ ꓟꓶꓽ ꓦ ꓜꓰꓼ ꓬꓲꓻ ꓙꓰ ꓙꓲ ꓡ ꓟ ꓑꓶꓸ ꓓꓴ ꓜꓽ ꓑꓸ ꓤ ꓕꓲ ꓣꓳ ꓫꓵꓽ ꓡꓲ ꓔꓴ ꓣꓳ ꓟꓽ ꓞꓲ ꓫꓸ ꓓꓴ ꓔꓳ ꓞꓳ ꓔꓬ ꓟ ꓓꓳ꓿ ꓓꓳꓽ ꓫꓵꓽ ꓢ ꓠꓬ ꓠꓴ ꓠꓯꓸ ꓞꓳ ꓘꓹ ꓞꓳ ꓟꓳꓽ ꓔꓬ ꓔꓶ ꓗꓪ ꓠꓯꓸ ꓞꓲꓼ ꓐꓰ ꓙꓰ ꓝꓲꓸ ꓕꓯ ꓖꓪꓽ ꓓꓴ ꓐꓱ ꓞꓲ ꓒ ꓣꓱꓽ ꓬꓰ ꓔꓬ ꓟ ꓓꓳ꓿ ꓓꓳꓽ ꓫꓵꓽ ꓐꓴ ꓔꓯ ꓐꓯ ꓐꓶ ꓩꓴ ꓡ ꓥꓳ꓿ ꓧꓶꓽ ꓶꓻ ꓡꓰ ꓟꓬꓱꓽ ꓬꓰ ꓢꓴ ꓐꓴ ꓡꓰ ꓡ ꓛꓲ ꓒꓴꓽ ꓮꓽ ꓘꓶꓸ ꓖꓴꓽ ꓔꓬ ꓟ ꓑꓶꓸ ꓓꓴ ꓑꓴ ꓔ ꓪꓴꓸ ꓡꓳ ꓒꓱ ꓗꓪ ꓔꓬ ꓟ ꓑ ꓫꓬꓼ ꓐꓴ ꓡ ꓛꓲ ꓮꓽ ꓘꓶꓸ ꓧꓪ ꓔꓬ ꓟ ꓓꓳ꓿ ꓧꓶꓽ ꓶꓻ ꓡꓰ ꓟꓬꓱꓽ ꓬꓰ ꓢꓴ ꓐꓴ ꓡꓰ ꓡ ꓛꓲ ꓒꓴꓽ ꓮꓽ ꓘꓶꓸ ꓖꓴꓽ ꓔꓬ ꓟ ꓑꓶꓸ ꓓꓴ ꓑꓴ ꓔ ꓪꓴꓸ ꓡꓳ ꓒꓱ ꓐꓰ ꓞꓳ ꓘꓹ ꓮꓽ ꓟꓬꓹ ꓗꓪ ꓔꓬ ꓟ ꓑ ꓫꓬꓼ ꓐꓴ ꓡ ꓛꓲ ꓧꓪ ꓔꓬ ꓡꓳ ꓐꓰ ꓢꓷ ꓪ ꓡꓳ꓿ ꓕꓲ ꓚ ꓔꓯ ꓡꓴꓽ ꓟꓲꓽ ꓒꓴ ꓥꓪꓽ ꓢꓯꓹ ꓖꓶ ꓔꓬ ꓟ ꓑꓶꓸ ꓓꓴ ꓑꓴ ꓔ ꓪꓴꓸ ꓡꓳ ꓒꓱ ꓗꓪ ꓔꓬ ꓟ ꓑ ꓫꓬꓼ ꓐꓴ ꓡ ꓛꓲ ꓔꓯ ꓮꓽ ꓘꓶꓸ ꓧꓪ ꓔꓬ ꓟ ꓥ ꓡꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓷ ꓪ ꓡꓳ꓿ ꓡꓳꓹ ꓬꓲ ꓟ 2022 ꓘꓳꓼ ꓕꓲ ꓠꓬ ꓡ ꓛꓲ ꓕꓲ ꓚ ꓔꓯ ꓡꓴꓽ ꓟꓲꓽ ꓒꓴ ꓢ ꓢꓯꓹ ꓡꓰ ꓖꓶ ꓥ ꓟꓲ ꓮ ꓟꓶ 2023 ꓘꓳꓼ ꓕꓲ ꓥꓪꓽ ꓢꓯꓹ ꓛꓲ ꓖꓶ ꓡ ꓟ ꓪꓴꓸ ꓠꓬꓲ ꓑꓴ ꓔ ꓪꓴꓸ ꓡꓳ ꓒꓱ ꓗꓪ ꓔꓬ ꓟ ꓑ ꓫꓬꓼ ꓐꓴ ꓠꓬ ꓡ ꓛꓲ ꓔꓯ ꓮꓽ ꓘꓶꓸ ꓢꓯꓼ ꓕꓴ ꓢꓲ ꓧꓪ ꓔꓬ ꓡꓳ ꓐꓰ ꓢꓷ ꓪ ꓡꓳ꓿ ꓕꓱ ꓡ ꓛꓲ ꓔꓯ ꓪꓴꓻ ꓔꓬ ꓢꓴ ꓠꓬ ꓧꓶꓽ ꓒ ꓐꓴ ꓥ ꓢꓲ ꓠꓯ ꓞꓲꓼ ꓫꓬꓹ ꓔ ꓟ ꓗꓪ ꓣꓱꓽ ꓔꓬ ꓟ ꓥ ꓡꓳ ꓐꓰ ꓢꓷ ꓪ ꓡꓳ꓿ ꓑꓴ ꓔ ꓪꓴꓸ ꓡꓳ ꓒꓱ ꓗꓪ ꓠꓬ 10 ꓦ ꓗꓪ ꓐꓰ 12 ꓦ ꓗꓪ ꓛꓲ ꓡ ꓛꓲ ꓔꓯ ꓧꓪ ꓔꓬ ꓟ ꓥ ꓢꓲ ꓡꓳꓹ ꓬꓲ ꓟ 2019 ꓘꓳꓼ ꓗꓪ ꓐꓰ ꓪꓴꓸ ꓔꓴ ꓢꓲ ꓧꓶꓽ ꓶꓻ ꓡꓰ ꓟꓬꓱꓽ ꓬꓰ ꓢꓴ ꓐꓴ ꓡꓰ ꓬꓲ ꓒꓴꓽ ꓮꓽ ꓟꓬꓹ ꓖꓶ ꓢꓲ ꓪꓴꓻ ꓔꓬ ꓟ ꓑꓶꓸ ꓓꓴ ꓑꓴ ꓔ ꓪꓴꓸ ꓡꓳ ꓒꓱ ꓗꓪ ꓔꓬ ꓟ ꓑ ꓫꓬꓼ ꓐꓴ ꓡ ꓛꓲ ꓔꓯ ꓧꓪ ꓢꓴ ꓮꓽ ꓘꓶꓸ ꓟꓬꓽ ꓡ ꓔꓬ ꓡꓳ ꓐꓰ ꓢꓷ ꓪ ꓡꓳ꓿ ꓓꓳꓽ ꓫꓵꓽ ꓠꓬꓲꓽ ꓔꓯ ꓚ ꓢꓷ ꓐꓯ ꓑꓶ ꓩꓴ ꓡ ꓥꓳ꓿ ꓡꓰ ꓖꓳ ꓡꓳ ꓒꓱ ꓗꓪ ꓟꓶꓽ ꓦ ꓜꓰꓼ ꓬꓲꓻ ꓙꓰ ꓙꓲ ꓡ ꓟ ꓑꓶꓸ ꓓꓴ ꓜꓽ ꓑꓸ ꓤ ꓕꓲ ꓣꓳ ꓫꓵꓽ ꓡꓲ ꓔꓴ ꓣꓳ ꓟꓽ ꓞꓲ ꓫꓸ ꓓꓴ ꓔꓳ ꓜꓳ ꓔꓬ ꓟ ꓓꓳ꓿ ꓬꓰ ꓗꓳ ꓗꓴꓷꓼ ꓫꓴ ꓡꓰ ꓖꓳ ꓡꓳ ꓒꓱ ꓗꓪ ꓡꓳꓹ ꓬꓲ ꓟ ꓕꓲ ꓙꓵꓹ ꓕꓯ ꓟꓶꓽ ꓦ ꓜꓰꓼ ꓬꓲꓻ ꓙꓰ ꓙꓲ ꓡ ꓟ ꓑꓶꓸ ꓓꓴ ꓜꓽ ꓑꓸ ꓤ ꓕꓲ ꓣꓳ ꓫꓵꓽ ꓡꓲ ꓔꓴ ꓣꓳ ꓟꓽ ꓞꓲ ꓫꓸ ꓓꓴ ꓔꓳ ꓜꓳ ꓔꓬ ꓡꓳ ꓐꓰ ꓢꓷ ꓪ ꓡꓳ꓿ ꓡꓰ ꓖꓳ ꓡꓳ ꓒꓱ ꓕꓲ ꓖ ꓗꓪ ꓬꓲꓻ ꓙꓰ ꓙꓲ ꓠꓽ ꓡꓰ ꓥ ꓟꓲ ꓟꓲ ꓠꓯ ꓚꓬꓸ ꓟ ꓞꓳ ꓘꓹ ꓗꓪ ꓬꓲꓻ ꓙꓰ ꓮꓽ ꓘꓶꓸ ꓙꓵꓽ ꓔꓬ ꓢꓰꓽ ꓡꓳ ꓐꓰ ꓢꓷ ꓪ ꓡꓳ꓿ ꓬꓲꓻ ꓙꓰ ꓙꓲ ꓡ ꓟ ꓑꓶꓸ ꓓꓴ ꓫꓸ ꓔꓬ ꓢꓴ ꓑ ꓫꓬꓼ ꓡꓲ ꓔꓴ ꓣꓳ ꓔꓯ ꓠꓬ ꓬꓲꓻ ꓙ ꓢꓴ ꓜꓳ ꓐꓴ ꓡꓰ ꓡꓯꓼ ꓫꓵ ꓬꓲꓻ ꓙ ꓔꓬ ꓡꓳ꓿ ꓖꓳ ꓟ ꓡꓰ ꓐꓰ ꓟꓽ ꓞꓲ ꓜꓽ ꓓꓴ ꓖꓪꓽ ꓓꓴ ꓔꓯ ꓥ ꓟꓲ ꓐ ꓡ ꓟꓬ ꓛꓲ ꓬꓲꓻ ꓙ ꓔꓬ ꓡꓳ ꓐꓰ ꓢꓷ ꓪ ꓡꓳ꓿ ꓮ ꓟꓶ ꓠꓬ ꓞꓳ ꓘꓹ ꓗꓪ ꓟ ꓬꓲꓻ ꓙ ꓢꓴ ꓜꓳ ꓐꓴ ꓡꓰ ꓥ ꓟꓲ ꓬꓲꓻ ꓙ ꓔꓬ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓡꓳꓹ ꓬꓲ ꓟ ꓕꓲ ꓙꓵꓹ ꓕꓯ ꓥ ꓟꓲ ꓐꓴꓽ ꓖꓳ ꓡꓳ ꓒꓱ ꓗꓪ ꓜꓽ ꓑꓸ ꓤ ꓕꓲ ꓣꓳ ꓬꓲꓻ ꓙꓰ ꓔꓲ ꓢꓲ ꓫꓵꓻ ꓡꓰ ꓟ ꓥ ꓡꓳ ꓐꓰ ꓢꓷ ꓪ ꓡꓳ꓿ ꓓꓳꓽ ꓫꓵꓽ ꓢ ꓔꓯ ꓤ ꓢꓷ ꓐꓯ ꓑꓶ ꓩꓴ ꓡ ꓥꓳ꓿ ꓠꓴ ꓠꓯꓸ ꓞꓳ ꓘꓹ ꓞꓳ ꓟꓳꓽ ꓔꓬ ꓓꓶ ꓗꓪ ꓠꓯ ꓞꓲꓼ ꓐꓰ ꓙꓰ ꓝꓲꓸ ꓕꓯ ꓖꓪꓽ ꓓꓴ ꓐꓱ ꓞꓲ ꓒ ꓣꓱꓽ ꓬꓰ ꓔꓬ ꓟ ꓓꓳ꓿ ꓟꓶ ꓙꓲ ꓠꓽ ꓡꓳ ꓒꓱ ꓠꓴ ꓠꓯꓸ ꓞꓳ ꓘꓹ ꓞꓳ ꓟꓳꓽ ꓔꓬ ꓓꓶ ꓗꓪ ꓠꓻ ꓔꓬ ꓢꓴ ꓮꓽ ꓘꓶꓸ ꓔꓬ ꓟ ꓑꓶꓸ ꓓꓴ ꓠꓯ ꓞꓲꓼ ꓐꓰ ꓙꓰ ꓝꓲꓸ ꓕꓯ ꓖꓪꓽ ꓓꓴ ꓐꓱ ꓞꓲ ꓒ ꓣꓱꓽ ꓬꓰ ꓔꓬ ꓡꓳ ꓐꓰ ꓢꓷ ꓪ ꓡꓳ꓿ ꓠꓻ ꓔꓬ ꓢꓴ ꓞꓳ ꓟꓳꓽ ꓐꓴ ꓠꓻ ꓓꓴ ꓓꓻ ꓡꓰ ꓢꓲ ꓗꓸ ꓛꓲ ꓛꓲ ꓔꓬ ꓪ ꓠꓹ ꓟ ꓐꓱ ꓶ ꓐ ꓡ ꓟꓬ ꓛꓲ ꓢꓯꓼ ꓕꓴ ꓬꓲꓻ ꓙ ꓔꓬ ꓡꓳ ꓐꓰ ꓢꓷ ꓪ ꓡꓳ꓿ ꓗꓪꓽ ꓫꓵꓽ ꓙ ꓢꓴ ꓟꓽ ꓔꓬ ꓟ ꓞꓳ ꓟꓳꓽ ꓐꓴ ꓐꓰ ꓬꓲ ꓚꓱꓹ ꓕꓲ ꓫꓵꓽ ꓡꓰ ꓕꓲ ꓫꓵꓽ ꓗꓪ ꓐꓰ ꓫꓸ ꓔꓬ ꓢꓴ ꓞꓳ ꓟꓳꓽ ꓐꓴ ꓔꓯ ꓠꓲꓹ ꓟ ꓢ ꓢ ꓔꓬ ꓪ ꓠꓹ ꓟ ꓐꓱ ꓶ ꓬꓲꓻ ꓙ ꓔꓬ ꓟ ꓥ ꓡꓳ ꓐꓰ ꓞꓳ ꓟꓳꓽ ꓔꓬ ꓔꓶꓸ ꓔꓯ ꓙꓵꓽ ꓢꓴ ꓕꓲ ꓣꓳ ꓡꓰ ꓐꓯˍ ꓡꓳ꓿ ꓡꓳꓹ ꓬꓲ ꓟ ꓕꓲ ꓙꓵꓹ ꓕꓯ ꓠꓬ ꓕꓱ ꓡꓱ ꓞꓳ ꓟꓳꓽ ꓔꓬ ꓔꓶꓸ ꓐꓰ ꓬꓲꓻ ꓙ ꓢꓴ ꓟꓽ ꓔꓬ ꓟ ꓑꓶꓸ ꓓꓴ ꓞꓲ ꓟꓳꓽ ꓡꓰ ꓟ ꓞꓳ ꓟꓳꓽ ꓐꓴ ꓮꓽ ꓘꓶꓸ ꓫꓸ ꓓꓴ ꓔꓳꓹ ꓜꓳꓽ ꓔꓬ ꓟ ꓥ ꓡꓳ ꓐꓰ ꓐꓯˍ ꓡꓳ꓿ ꓕꓱ ꓡꓱ ꓟꓽ ꓗꓷ ꓡꓰ ꓠꓹ ꓟ ꓐꓱ ꓶ ꓞꓲ ꓟꓳꓽ ꓡꓰ ꓢꓴ ꓔꓬ ꓔꓶꓸ ꓔꓯ ꓫꓬꓹ ꓗꓷ ꓟ ꓥ ꓡꓳ ꓐꓰ ꓖꓳ ꓗꓪ ꓙꓵꓽ ꓪ ꓙꓳ ꓢꓴ ꓕꓲ ꓣꓳ ꓡꓰ ꓐꓯˍ ꓡꓳ ꓐꓰ ꓢꓷ ꓪ ꓡꓳ꓿ ꓕꓱ ꓡꓱ ꓞꓳ ꓟꓳꓽ ꓔꓬ ꓔꓶꓸ ꓔꓯ ꓠꓬ ꓡꓳꓹ ꓬꓲ ꓟ ꓛꓳꓼ ꓦ ꓬꓲ ꓘꓴꓽ ꓗꓪ ꓐꓰ ꓪꓴꓸ ꓔꓴ ꓗꓷ ꓟ ꓥ ꓢꓲ ꓠꓻ ꓢꓴ ꓒꓬꓽ ꓢꓴˍ ꓐꓰ ꓞꓲ ꓟꓳꓽ ꓡꓰ ꓢꓴ ꓐꓴ ꓞꓳ ꓟꓳꓽ ꓐꓴ ꓔꓯ ꓬꓲꓻ ꓙ ꓔꓬ ꓟ ꓥ ꓡꓳ ꓐꓰ ꓢꓷ ꓪ ꓡꓳ꓿ ꓠꓽ ꓡꓳ ꓘꓳ ꓢꓴ ꓐꓴ ꓮꓽ ꓙꓵ ꓡꓰ ꓮꓽ ꓙꓵ ꓫꓸ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿